ꓠꓯꓸ ꓟ ꓣꓳ ꓡꓲ ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓮ-ꓐ-ꓡ-ꓦ ꓙ ꓗꓴ ꓕꓱ ꓟ ꓔꓯ ꓙꓽ ꓞꓲ ꓠꓹ ꓟ ꓐꓱ ꓶ ꓠꓸ ꓐ ꓠꓬꓲꓽ ꓗꓪ ꓐꓰ ꓢꓯꓸ ꓕꓲ ꓢꓲ ꓧꓪ ꓢꓯꓼ ꓖꓶ ꓠꓲꓹ ꓫꓵˍ ꓡꓳ꓿ ꓗꓳꓸ ꓡ ꓟ ꓕꓲ ꓧꓪꓹ ꓗꓪ ꓠꓬ ꓮ-ꓐ-ꓡ-ꓦ ꓙ ꓗꓴ ꓕꓱ ꓟ ꓔꓯ ꓣꓳ ꓐꓹ ꓐ ꓪꓴ-ꓢ ꓔꓯ ꓬꓲ ꓙꓵꓻ ꓠꓲꓹ ꓗꓪ ꓐꓰ ꓔꓲ ꓖꓶ ꓓꓲ ꓖꓶˍ ꓟ ꓕꓱ ꓟ ꓗꓪ ꓐꓰ ꓮ-ꓐ-ꓡ-ꓦ ꓠꓬ ꓮ ꓡꓲ ꓐꓰ ꓟꓴꓽ ꓗꓪ ꓗꓴꓷꓼ ꓗꓪ ꓗꓴ ꓤ ꓟꓲ ꓠꓯ ꓗꓪ ꓘꓶꓽ ꓚꓲ ꓡꓰ ꓐꓰ ꓶꓼ ꓤ ꓫꓴꓹ ꓤ ꓒꓳꓹ ꓣꓴ ꓟꓶˍ ꓟ ꓖꓳ ꓦꓬꓼ ꓠꓬꓲ ꓗꓪ ꓠꓲꓽ ꓦ ꓡꓱ ꓢꓴ ꓐꓴ ꓠꓬ ꓮ ꓡꓲ ꓐꓰ ꓬꓲ ꓪꓽ ꓠꓲꓽ ꓔꓯ ꓮ ꓡꓲ ꓛꓴ ꓔꓲ ꓖꓶˍ ꓟ ꓕꓱ ꓟ ꓣꓳ ꓙꓽ ꓞꓲꓼ ꓣꓳ ꓗꓪ ꓠꓬ ꓠꓸ ꓐ ꓠꓬꓲꓽ ꓗꓪ ꓐꓰ ꓢꓯꓼ ꓖꓶ ꓠꓲꓹ ꓫꓵˍ ꓟ ꓠꓬ ꓮ-ꓐ-ꓡ-ꓦ ꓠꓬ ꓐꓹ ꓐ ꓪꓴ-ꓢ ꓔꓯ ꓬꓲ ꓙꓵꓻ ꓠꓲꓹ ꓗꓪ ꓐꓰ ꓬꓲ ꓳ' ꓟꓶꓽ ꓘꓴꓽ ꓠꓯꓸ ꓗꓪ ꓙꓳˍ ꓟ ꓤ ꓠꓱ ꓕꓱ ꓟ ꓔꓯ ꓛꓴ ꓔꓲ ꓖꓶˍ ꓟ ꓡꓰ ꓐꓰ ꓠꓬꓲꓸ ꓠꓬꓲ ꓮ-ꓐ-ꓡ-ꓦ ꓕꓱ ꓟ ꓔꓯ ꓐꓹ ꓐ ꓪꓴ-ꓢ ꓶꓻ ꓥꓳꓽ ꓙꓱꓽ ꓖꓶˍ ꓟ ꓕꓱ ꓟ ꓚꓸ ꓟꓲꓽ ꓕꓱ ꓟ ꓔꓯ ꓣꓳ ꓑ ꓙꓽ ꓠꓬ ꓣꓳ ꓠꓬ ꓮꓽ ꓘꓶꓸ ꓦ ꓢꓯꓼ ꓪꓽ ꓪ ꓡꓳ꓿ ꓖꓳ ꓟ ꓡꓰ ꓐꓰ ꓠꓬꓲꓸ ꓠꓬꓲ ꓣꓳ ꓡꓲ ꓢꓴ ꓬꓲꓼ ꓤ ꓠꓬꓲ ꓤ ꓐꓴ ꓔꓯ ꓥ ꓟꓲ ꓢꓯꓼ ꓖꓶ ꓠꓲꓹ ꓫꓵˍ ꓡꓳ꓿ ꓣꓳ ꓓꓳꓹ ꓟꓴ ꓟꓴꓽ ꓗꓪ ꓗꓪ ꓮ ꓕꓯ ꓥ ꓟꓲ ꓗꓪ ꓔꓬ ꓡꓳ꓿ ꓥꓪ ꓙꓳˍ ꓟ ꓮꓽ ꓙꓵ ꓠꓴ ꓔꓯ ꓡꓯꓼ ꓙꓱ ꓥꓳ꓿ ꓟꓴꓽ ꓗꓪ ꓕꓱ ꓟ ꓣꓳ ꓮ ꓕꓯ ꓥ ꓟꓲ ꓗꓪ ꓔꓬ ꓡꓳ꓿ ꓥꓪ ꓙꓳˍ ꓟ ꓮꓽ ꓙꓵ ꓠꓴ ꓔꓯ ꓡꓲ ꓖꓶˍ ꓥꓳ꓾ ꓔꓲ ꓖꓶˍ ꓥꓳ꓾ ꓠꓴ ꓔꓯ ꓡꓯꓼ ꓙꓱˍ ꓥꓳ ꓐꓰ ꓣꓳ ꓗꓪ ꓔꓬ ꓡꓳ꓿ ꓖꓳ ꓡꓱ ꓥ ꓟꓲ ꓬꓲ ꓚꓴ ꓟ ꓣꓳ ꓪꓴ-ꓢ ꓔꓯ ꓡꓯꓼ ꓙꓱ ꓔꓬ ꓡ꓾ ꓣꓳ ꓔꓯ ꓙꓳˍ ꓟ ꓒꓴ ꓫꓵ ꓠꓴ ꓔꓯ ꓘꓳ ꓡ ꓕꓯ ꓠꓴ ꓮ ꓟꓬ ꓛꓲ ꓔꓲ ꓖꓶ ꓔꓬ꓾ ꓕꓲ ꓒꓯꓼ ꓠꓬꓲ ꓒꓯꓼ ꓐꓯˍ ꓟ ꓔꓲ ꓖꓶ ꓔꓬ꓾ ꓮ ꓟꓬ ꓛꓲ ꓠꓴ ꓔꓲ ꓖꓶ ꓔꓬ꓾ ꓣꓳ ꓚꓲ ꓣꓳ ꓠ ꓠꓬꓲ ꓡꓯ ꓐꓰ ꓢꓯꓼ ꓖꓶ ꓠꓲꓹ ꓫꓵˍ ꓡꓳ꓿ ꓥꓪ ꓥ ꓟꓲ ꓥꓪ ꓚꓲ ꓥꓪ ꓠ ꓠꓬꓲˍ ꓟ ꓡꓰ ꓐꓰ ꓠꓴ ꓪꓽ ꓥ ꓟꓲ ꓠꓴ ꓪꓽ ꓚꓲ ꓠꓴ ꓪꓽ ꓪꓴ-ꓢ ꓔꓯ ꓠꓲ ꓠꓴ ꓪꓽ ꓘꓴꓽ ꓠꓯꓸ ꓗꓪ ꓠ ꓠꓬꓲ ꓠꓬꓲ ꓐꓰ ꓢꓯꓼ ꓖꓶ ꓠꓲꓹ ꓫꓵˍ ꓡꓳ꓿ ꓣꓳ ꓔꓯ ꓙꓳˍ ꓟ ꓬꓲ ꓚꓵ ꓟ ꓪꓴ-ꓢ ꓡꓰ ꓓꓰꓽˍ ꓕꓯ ꓮ-ꓐ-ꓡ-ꓦ ꓡꓰ ꓐꓰ ꓖꓶ ꓐ ꓡ ꓡ꓿ ꓮ-ꓐ-ꓡ-ꓦ ꓠꓬ ꓬꓲ ꓕꓱ ꓡꓱ ꓖꓶ ꓐ ꓡ ꓡꓳ꓿ ꓬꓲ ꓔꓯ ꓣꓳ ꓠꓬꓲ ꓠꓹ ꓢꓲ ꓠꓲ ꓣꓳ ꓦ ꓢꓯꓼ ꓪꓽ ꓪ ꓡꓳ꓿ ꓠꓬꓲꓸ ꓠꓬꓲ ꓣꓳ ꓥ ꓟꓲ ꓮ-ꓐ-ꓡ-ꓦ ꓡꓰ ꓐꓰ ꓛꓲ ꓕꓳ ꓕꓳ ꓐ ꓡ ꓝꓲ ꓐꓰ ꓪꓴ-ꓢ ꓐꓯ ꓘꓶ ꓕꓱ ꓟ ꓗꓪ ꓐꓰ ꓢꓯꓼ ꓖꓶ ꓠꓲꓹ ꓫꓵˍ ꓡꓳ꓿ ꓖꓳ ꓠꓬ ꓮ-ꓐ-ꓡ-ꓦ ꓕꓱ ꓟ ꓠꓬ ꓐꓹ ꓐ ꓪꓴ-ꓢ ꓔꓯ ꓬꓲ ꓕꓱ ꓡꓱ ꓔꓲ ꓖꓶˍ ꓟ ꓗꓪ ꓐꓰ ꓐꓹ ꓐ ꓪꓴ-ꓢ ꓠꓬ ꓬꓲ ꓔꓯ ꓶꓼ ꓥꓳꓽ ꓙꓱꓽ ꓖꓶˍ ꓟ ꓠꓬ ꓟꓴꓽ ꓗꓪ ꓗꓴꓷꓼ ꓗꓪ ꓗꓴ ꓤ ꓟꓲ ꓠꓯ ꓗꓪ ꓧꓶꓽ ꓚꓲ ꓡꓰ ꓐꓰ ꓠꓬꓲꓸ ꓠꓬꓲ ꓮ-ꓐ-ꓡ-ꓦ ꓤ ꓕꓲ ꓣꓳ ꓗꓪ ꓐꓰ ꓗꓴꓷꓼ ꓕꓲ ꓗꓴꓷꓼ ꓒꓲꓼ ꓡ ꓗꓪ ꓛꓲ ꓦ ꓗꓪ ꓥ ꓟꓲ ꓶꓼ ꓫꓬ ꓪ ꓡꓳ꓿ ꓧꓪ ꓖꓴ ꓓꓴ ꓗꓪ ꓥ ꓟꓲ ꓟꓲ ꓓꓳꓽ ꓙꓳˍ ꓟ ꓬꓲ-ꓢꓷ-ꓡꓰ ꓗꓴꓷꓼ ꓐꓯˍ ꓟ ꓕꓱ ꓟ ꓒꓲꓼ ꓡ ꓟ ꓠꓬ ꓮ-ꓐ-ꓡ-ꓦ ꓙꓵꓻ ꓠꓲꓹ ꓗꓪ ꓐꓰ ꓔꓲ ꓖꓶˍ ꓟ ꓗꓪ ꓐꓰ ꓪˍ ꓟ ꓥ ꓡꓳ꓿ ꓖꓳ ꓟ ꓑꓳꓸ ꓓꓴ ꓔꓲ ꓖꓶˍ ꓟ ꓕꓱ ꓟ ꓔꓯ ꓣꓳ ꓠꓬ ꓞꓳ ꓫꓱꓽ ꓠ ꓗꓹ ꓡꓳ ꓐꓰ ꓢꓯꓼ ꓖꓶ ꓠꓲꓹ꓿ ꓐꓹ ꓐ ꓪꓴ-ꓢ ꓥ ꓟꓲ ꓮ-ꓐ-ꓡ-ꓦ ꓬꓲ ꓞꓲꓼ ꓤ ꓡꓯꓹ ꓤ ꓗꓪ ꓠꓬꓲꓸ ꓠꓬꓲ ꓟꓲ ꓠꓯ ꓡ ꓞꓳ ꓕꓱ ꓟ ꓔꓯ ꓬꓲ ꓤ ꓔꓲ ꓕꓱ ꓟ ꓔꓯ ꓔꓲ ꓖꓶˍ ꓡꓳ꓿ ꓦ-ꓡꓱ-ꓡꓴ-ꓬ꓿ ꓬꓰ-ꓢꓴ ꓢꓲ ꓒꓽ ꓐꓯˍ ꓟ ꓕꓱ ꓟ ꓤ ꓔꓲ ꓔꓯ ꓣꓳ ꓔꓯ ꓔꓲ ꓖꓶˍ ꓟ ꓗꓪ ꓐꓰ ꓬꓰ-ꓢꓴ ꓢꓲ ꓒꓽ ꓠꓬ ꓟꓲ ꓠꓯ ꓗꓪ ꓡ ꓢꓲ ꓡꓯꓼ ꓐꓳ ꓔꓶꓸ ꓓꓴ ꓗꓪ ꓫꓵꓻ ꓙ ꓢꓲ ꓠꓲ ꓮꓸ ꓔꓳꓸ ꓔꓯ ꓛꓳ ꓮꓸ ꓔꓳꓸ ꓡꓰ ꓛꓳˍ ꓟ ꓡꓰ ꓐꓰ ꓟꓲꓽ ꓟꓲ ꓗꓪ ꓬꓲ ꓔꓯ ꓕꓱ ꓡꓰ ꓡꓯꓼ ꓐꓳ ꓔꓶꓸ ꓓꓴ ꓗꓪ ꓗꓸ ꓢꓲꓼ ꓢꓲ ꓠꓲ ꓬꓲ ꓠꓬ ꓢꓯꓼ ꓟꓬ ꓖꓶ ꓖꓶˍ ꓟ ꓥ ꓡꓳ꓿ ꓠꓬꓲꓸ ꓠꓬꓲ ꓐꓹ ꓐ ꓪꓴ-ꓢ ꓬꓲ ꓤ ꓔꓲ ꓕꓱ ꓟ ꓔꓯ ꓟꓲ ꓠꓯ ꓕꓱ ꓟ ꓗꓪ ꓔꓲ ꓖꓶ ꓖꓶˍ ꓟ ꓗꓪ ꓐꓰ ꓟꓲ ꓠꓯ ꓡ ꓞꓳ ꓐꓴ ꓠꓬ ꓐꓹ ꓐ ꓪꓴ-ꓢ ꓡꓰ ꓖꓶˍ ꓟ ꓮ ꓐꓲ ꓕꓱ ꓟ ꓔꓯ ꓙꓲˍ ꓟ ꓗꓪ ꓐꓰ ꓬꓲ ꓔꓯ ꓟ ꓖꓴ ꓓꓵꓽ ꓐꓯˍ ꓟ ꓑ ꓑ ꓕꓱ ꓟ ꓔꓯ ꓣꓳ ꓝꓲˍ ꓡꓳ꓿ ꓬꓲ ꓧꓳꓸ ꓖꓶˍ ꓟ ꓢꓱꓽ ꓐꓯ ꓢꓲ ꓣꓳ ꓠꓬ ꓛꓲ ꓡꓰ ꓪꓴꓽ ꓬꓰ ꓕꓱ ꓟ ꓓꓳˍ ꓡꓳ꓿ ꓮꓸ ꓫꓵ ꓔ ꓠꓲ ꓥ ꓡꓳ꓿ ꓐꓹ ꓐ ꓪꓴ-ꓢ ꓔꓲ ꓖꓶˍ ꓟ ꓤ ꓔꓲ ꓕꓱ ꓟ ꓔꓯ ꓣꓳ ꓜꓽˍ ꓟ ꓗꓪ ꓐꓰ ꓣꓳ ꓠꓬ ꓝꓮꓲ ꓕꓲ ꓗꓪ ꓐꓹ ꓐ ꓪꓴ-ꓢ ꓐꓱ ꓶ ꓒꓲꓼ ꓡ ꓡꓳ꓿ ꓦ-ꓡꓱ-ꓡꓴ-ꓬ꓿ ꓐꓹ ꓐ ꓪꓴ-ꓢ ꓔꓯ ꓮ-ꓐ-ꓡ-ꓦ ꓔꓲ ꓖꓶˍ ꓟ ꓗꓪ ꓐꓰ ꓮ-ꓐ-ꓡ-ꓦ ꓠꓬ ꓬꓲ ꓤ ꓔꓲ ꓕꓱ ꓟ ꓔꓯ ꓔꓲ ꓖꓶˍ ꓟ ꓗꓪ ꓐꓰ ꓐꓹ ꓐ ꓪꓴ-ꓢ ꓡꓰ ꓬꓲ ꓔꓯ ꓟꓴꓽ ꓗꓪ ꓗꓴꓷꓼ ꓗꓪ ꓗꓴ ꓤ ꓟꓲ ꓠꓯ ꓗꓪ ꓧꓶꓽ ꓚꓲ ꓡꓰ ꓐꓰ ꓶꓼ ꓤ ꓫꓵꓹ ꓤ ꓖꓶˍ ꓟ ꓡꓰ ꓐꓰ ꓐꓹ ꓐ ꓪꓴ-ꓢ ꓠꓬ ꓟꓲ ꓠꓯ ꓡ ꓞꓳ ꓕꓱ ꓟ ꓔꓯ ꓬꓲ ꓤ ꓔꓲ ꓔꓯ ꓔꓲ ꓖꓶˍ ꓟ ꓗꓪ ꓐꓰ ꓣꓳ ꓬꓰ-ꓢꓴ ꓢꓲ ꓒꓽ ꓔꓯ ꓜꓽˍ ꓟ ꓓꓳꓽˍ ꓟ ꓗꓪ ꓐꓰ ꓟꓲ ꓠꓯ ꓕꓲ ꓡꓴꓸ ꓡꓱꓸ ꓠꓬ ꓕꓲ ꓠꓬꓲꓸ ꓐꓲ ꓕꓲ ꓠꓬꓲ ꓐꓹ ꓐ ꓪꓴ-ꓢ ꓮ ꓐꓲ ꓝꓮꓲ ꓕꓲ ꓧꓪꓹ ꓒꓲꓼ ꓡ ꓡꓳ꓿ ꓦ-ꓡꓱ-ꓡꓴ-ꓬ꓿ ꓕꓱ ꓟ ꓠꓬ ꓐꓹ ꓐ ꓪꓴ-ꓢ ꓔꓲ ꓖꓶˍ ꓟ ꓗꓪ ꓐꓰ ꓐꓹ ꓐ ꓪꓴ-ꓢ ꓶꓼ ꓫꓬ ꓪˍ ꓟ ꓥ ꓡꓳ꓿ ꓖꓳ ꓟ ꓑꓳꓸ ꓓꓴ ꓬꓲꓼ ꓤ ꓠꓬꓲ ꓤ ꓐꓴ ꓠꓬꓲꓸ ꓠꓬꓲ ꓠꓴ ꓢꓯꓼ ꓟꓬ ꓝꓸ ꓟꓶˍ ꓟ ꓠꓬ ꓬꓰ-ꓢꓴ ꓔꓯ ꓙꓱꓽˍ ꓟ ꓗꓪ ꓐꓰ ꓢꓯꓼ ꓟꓬ ꓝꓸ ꓟꓶˍ ꓟ ꓥ ꓡꓳ꓿ ꓕꓱ ꓟ ꓠꓬ ꓠꓴ ꓢꓯꓼ ꓕꓵꓼ ꓟꓽ ꓛꓵ ꓠꓴ ꓙꓱꓽˍ ꓟ ꓗꓪ ꓐꓰ ꓪˍ ꓟ ꓥ ꓡꓳ꓿ ꓖꓳ ꓡꓱ ꓥ ꓟꓲ ꓟꓲ ꓠꓯ ꓗꓪ ꓠꓴ ꓒꓴ ꓫꓵ ꓟꓲꓽ ꓠꓲ ꓟꓬꓽ ꓡ ꓠꓲꓹ ꓫꓵˍ ꓡ꓾ ꓬꓲ ꓙꓵꓹ ꓟꓲꓽ ꓠꓲ ꓪ ꓠꓲꓹ ꓫꓵˍ ꓡ꓾ ꓦ ꓗꓪ ꓟꓲꓽ ꓠꓲ ꓪꓴꓽ ꓡ ꓠꓲꓹ ꓫꓵˍ ꓡ꓾ ꓦ ꓗꓪ ꓪꓴꓽ ꓡ ꓠꓲꓹ ꓫꓵˍ ꓕꓯ ꓠꓬ ꓠꓴ ꓪꓴ-ꓢ ꓐꓯ ꓘꓶ ꓢꓯꓸ ꓠꓬ ꓕꓲ ꓘꓶ ꓢꓯꓸ ꓠꓬ ꓕꓲ ꓘꓶ ꓐꓯ ꓖꓶ ꓟꓲꓽ ꓠꓲ ꓠꓴ ꓔꓯ ꓡꓴꓽ ꓖꓶ ꓡ ꓥꓳ꓿ ꓬꓲ ꓙꓵꓹ ꓗꓪ ꓞꓳ ꓐꓳ ꓒꓲꓼ ꓡ ꓠꓲꓹ ꓫꓵˍ ꓡ꓾ ꓬꓲ ꓙꓵꓹ ꓕꓯ ꓟ ꓪꓴ-ꓢ ꓔꓯ ꓖꓶ ꓗꓪ ꓠꓬ ꓠꓴ ꓔꓯ ꓬꓲ ꓙꓵꓹ ꓗꓪ ꓢ ꓢ ꓐꓰ ꓦꓬꓼ ꓠꓬꓲ ꓗꓳꓹ ꓠꓹ ꓟ ꓐꓱ ꓶ ꓞꓳ ꓐꓳ ꓒꓲꓼ ꓡ ꓝꓲˍ ꓥꓳ꓿ ꓒꓴ ꓫꓵ ꓗꓪ ꓠꓴ ꓞꓳ ꓐꓳ ꓒꓲꓼ ꓡ ꓠꓲꓹ ꓫꓵˍ ꓠꓴ ꓔꓯ ꓙꓳˍ ꓟ ꓒꓴ ꓫꓵ ꓪꓴ-ꓢ ꓔꓯ ꓠꓴ ꓔꓲ ꓖꓶ ꓐ ꓡ ꓝꓲ꓿ ꓖꓳ ꓠꓬ ꓠꓴ ꓔꓯ ꓟꓲꓽ ꓠꓲ ꓟꓬꓽ ꓡ ꓝꓲˍ ꓥꓳ꓿ ꓖꓳ ꓟ ꓑꓳꓸ ꓓꓴ ꓦ ꓠꓸ ꓑꓳ ꓗꓪ ꓐꓰ ꓠ ꓠꓹ ꓢꓲ ꓠꓲ ꓟꓸ ꓟꓲ ꓕꓱ ꓟ ꓔꓯ ꓙꓽ ꓜꓲꓼ ꓐ ꓡ ꓝꓲ꓿ ꓔꓲ ꓖꓶˍ ꓟ ꓙ ꓗꓴ ꓔꓯ ꓮ-ꓐ-ꓡ-ꓦ ꓚ ꓟꓲꓽ ꓗꓪ ꓐꓰ ꓣꓳ ꓢꓳ ꓣꓴ ꓡꓯ꓿ ꓐꓹ ꓐ ꓪꓴ-ꓢ ꓤ ꓔꓲ ꓔꓯ ꓔꓲ ꓖꓶˍ ꓟ ꓗꓪ ꓐꓰ ꓠꓬꓲꓸ ꓠꓬꓲ ꓟꓲ ꓠꓯ ꓕꓲ ꓡꓴꓸ ꓡꓱ ꓔꓯ ꓬꓲ ꓡ ꓞꓳ ꓐꓯ ꓢꓲ ꓶꓼ ꓫ ꓔꓬ ꓟ ꓣꓳ ꓟꓳꓻ ꓔꓬ ꓥꓳ꓿ ꓖꓳ ꓟ ꓑꓳꓸ ꓓꓴ ꓠꓬꓲꓸ ꓠꓬꓲ ꓣꓳ ꓡꓲ-ꓢꓴ ꓬꓲꓼ ꓤ ꓠꓬꓲ ꓤ ꓐꓴ ꓥ ꓟꓲ ꓣꓳ ꓔꓯ ꓙꓳˍ ꓟ ꓒꓴ ꓫꓵ ꓗꓪ ꓟꓬꓽ ꓡ ꓠꓲꓹ ꓫꓵˍ ꓬꓲ ꓙꓵꓹ ꓗꓪ ꓟꓬꓽ ꓡ ꓠꓲꓹ ꓫꓵˍ ꓮ ꓡꓲ ꓫꓵꓽ ꓗꓪ ꓪꓴꓽ ꓡ ꓟꓳꓻ ꓡ ꓠꓲꓹ ꓫꓵˍ ꓡ꓿ ꓣꓳ ꓜꓻ ꓪꓳꓽ ꓒꓲ ꓫꓵꓸ ꓫ ꓔ ꓢꓲ ꓠꓲ ꓝꓮꓲ ꓝꓲˍ ꓟ ꓡꓰ ꓐꓰ ꓠꓬꓲꓸ ꓠꓬꓲ ꓣꓳ ꓔꓯ ꓥ ꓟꓲ ꓪꓴ-ꓢ ꓖꓶ ꓔ ꓟ ꓮꓽ ꓙꓵ ꓡꓰ ꓣꓳ ꓡꓰ ꓜꓽ ꓖꓶ ꓓꓴ ꓟꓽ ꓥ꓿ ꓬꓲ ꓙꓵꓹ ꓕꓯ ꓟ ꓥ ꓟꓲ ꓮꓽ ꓙꓵ ꓣꓳ ꓐꓱ ꓶ ꓡꓰ ꓧꓪ ꓠꓲꓹ ꓡꓶꓽ ꓐꓱ ꓶ ꓣꓱꓽ ꓓꓴ ꓟꓽ ꓥ꓿ ꓪꓴ-ꓢ ꓐꓱ ꓶ ꓥ ꓟꓲ ꓝꓮꓲ ꓔꓲ ꓢꓲ ꓠꓲ ꓮꓽ ꓟꓬꓹ ꓶꓼ ꓫ ꓪ ꓝꓲ꓿